ꓦ ꓡꓳ꓾ ꓠꓲꓹ ꓠꓵ ꓟꓳꓻ ꓬꓲꓼ ꓤ ꓠꓽ ꓐꓴ ꓮꓽ ꓙꓵ ꓢꓲ ꓝꓮꓲ ꓕꓲ ꓧꓪ ꓣꓱꓽ ꓡꓲ ꓢꓴ ꓓꓴ ꓫꓵ ꓐꓯ ꓒꓬꓱ ꓔꓶ ꓡꓲ ꓢꓴ ꓜꓶꓻ ꓗꓪ ꓙꓳ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥ ꓟꓲ ꓒꓬꓱ ꓔꓬ ꓟ ꓓꓴ ꓫꓵ ꓔꓯ ꓡꓯꓼ ꓫꓵ ꓣꓱꓽ ꓡꓲ ꓢꓴ ꓜꓶꓻ ꓗꓪ ꓙꓳ ꓚ ꓟꓸ ꓖꓶ ꓩꓴ ꓡ ꓥꓳ꓿ ꓪꓴꓸ ꓔꓴ ꓗꓪ ꓐꓰ ꓟꓴꓽ ꓗꓪ ꓛꓲ ꓓꓴ ꓫꓵ ꓔꓯ ꓠ ꓡꓳꓸ ꓓꓴ ꓬꓲ ꓡꓯ꓿ ꓠꓬꓲꓸ ꓠꓬꓲ ꓓꓳ ꓫꓵ ꓬꓲ ꓪꓴꓸ ꓕꓲ ꓟ ꓗꓪ ꓠꓽ ꓠꓲ USA ꓗꓴꓷꓼ ꓗꓪ ꓟꓴ ꓡꓳꓹ ꓬꓰˍ ꓟ ꓫꓵꓽ ꓘꓶꓽ ꓔꓶꓸ ꓗꓪ ꓐꓰ ꓜꓽ ꓠꓱ ꓧꓳꓹ ꓟꓽ ꓓ ꓟ ꓙꓵꓽ ꓗ ꓐꓯ ꓝꓲ ꓩꓴ ꓡ ꓟ ꓔꓯ ꓒꓳꓹ ꓔꓳ ꓢꓴ ꓙꓳ ꓔꓬ ꓟ ꓓꓳꓽ ꓚ ꓟꓸ ꓖꓶ ꓩꓴ ꓡ ꓥꓳ꓿ USA ꓗꓴꓷꓼ ꓗꓪ ꓚ ꓟꓲ ꓓꓽ ꓟ ꓓꓰꓽ ꓟ ꓠꓽ ꓠꓲ ꓜꓽ ꓠꓱ ꓧꓳꓹ ꓟꓽ ꓓ ꓟ ꓙꓵꓽ ꓗ ꓬꓲ ꓚꓰ Roe v Wade 410 US 113 1973 ꓙꓵꓽ ꓗ ꓠꓽ ꓠꓲ USA ꓗꓴꓷꓼ ꓗꓪ ꓚ ꓟꓲ ꓓꓽ ꓟ ꓕꓲ ꓟ ꓥ ꓪ꓿ ꓮ ꓟꓶ ꓕꓱ ꓕꓲ ꓧꓪꓹ ꓙꓵꓽ ꓗ ꓕꓱ ꓕꓲ ꓟ ꓟ ꓠꓽ ꓠꓲ ꓟꓽ ꓜꓳꓽ ꓟꓽ ꓔꓱꓹ ꓐꓰ USA ꓗꓴꓷꓼ ꓟꓴ ꓡꓳꓹ ꓬꓰˍ ꓟ ꓐꓯ ꓟꓴ ꓘꓶꓽ ꓔꓶꓸ ꓗꓪ ꓐꓰ ꓐꓯ ꓝꓲ ꓩꓴ ꓡ ꓟ ꓗꓪ ꓐꓰ USA ꓗꓴꓷꓼ ꓑ ꓫꓵꓽ ꓐꓴ ꓢꓴ ꓔꓴ ꓒꓳꓹ ꓔꓳ ꓢꓴ ꓙꓳ ꓡ ꓔꓬ ꓡꓳ꓿ ꓦ ꓡꓱ ꓢꓴ ꓐꓰ ꓞꓳ ꓢꓯꓸ ꓪꓽ ꓢꓯꓸ ꓚꓱꓹ ꓒꓵꓽ ꓢꓴ ꓐꓴ ꓥ ꓠꓬꓲ ꓑꓳ-ꓡꓯꓼ ꓐꓴ ꓠꓽ ꓠꓲ ꓜꓽ ꓠꓱ ꓧꓳꓹ ꓟꓲꓽ ꓔꓯ ꓟꓽ ꓘꓴ ꓣꓳ꓿ ꓝꓮꓲ ꓕꓱ ꓕꓲ ꓒꓳꓹ ꓗꓪ ꓬꓲ ꓡꓲꓽ ꓬꓲ ꓖ ꓟꓽ ꓙꓳ ꓗꓷ ꓡꓰ ꓢꓲ ꓜꓽ ꓠꓱ ꓶꓻ ꓡꓰ ꓢꓴ ꓜꓽ ꓠꓱ ꓙꓳ ꓡꓰ ꓟ ꓑꓶꓸ ꓓꓴ ꓡꓲ ꓗꓷ ꓟꓽ ꓓ ꓫꓵꓽ ꓞꓳ ꓔ ꓓꓴ ꓗꓷ ꓡꓰ ꓫꓵꓽ ꓔꓯ ꓗꓽ ꓔ ꓠꓹ ꓟ ꓝꓮꓲ ꓚꓲ ꓛꓬ ꓢꓲ ꓣꓳ ꓐ ꓡ ꓟ ꓙꓵꓽ ꓪ ꓔꓯ ꓒ ꓐꓲ ꓣꓱꓽ ꓠꓲꓹ ꓫꓵ ꓢꓴ ꓐꓴ ꓠꓬ ꓥꓪ ꓗꓴ ꓓꓵꓽ ꓥꓪ ꓮ ꓡꓲ ꓬꓰ ꓡꓲ ꓬꓰ ꓐꓯ ꓢꓲ ꓘꓴ ꓔꓴ ꓔꓬ ꓡꓳ꓿ ꓕꓱ ꓟ ꓠꓽ ꓠꓲ ꓦ ꓡꓱ ꓚꓱꓹ ꓟꓸ ꓘꓶꓽ ꓑꓱ ꓘꓶꓽ ꓕꓲ ꓒꓳꓹ ꓗꓪ ꓐꓰ ꓟꓲ ꓠꓯ ꓢꓷꓸ ꓠꓲꓹ ꓓꓵꓽ ꓙ ꓚꓱꓹ ꓕꓲ ꓒꓳꓹ ꓗꓪ ꓐꓰ ꓠꓲꓹ ꓧꓳꓹ ꓡꓰ ꓟꓽ ꓓ ꓟ ꓫꓵꓽ ꓪꓴ ꓬꓲ ꓡꓵ ꓕꓲ ꓟ ꓥ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓡꓯꓼ ꓫꓵ ꓡꓲ ꓢꓴ ꓓꓳ ꓫꓵ ꓐꓯ ꓒꓬꓱ ꓔꓶ ꓗꓪ ꓐꓰ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿